ꓪꓴꓽ ꓬꓰ ꓡꓲ ꓢꓴ ꓢꓰꓽ ꓓꓰ ꓠꓽ ꓡꓳ ꓢꓰꓽ ꓖꓶ ꓔꓬ ꓢꓴ ꓠꓲꓹ ꓠꓴ ꓟ ꓬꓲꓼ ꓤ ꓠꓬꓲ ꓤ ꓪꓴꓸ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓪꓴ-ꓢ ꓐꓯ ꓘꓶꓽ ꓔꓯ ꓔꓱꓹ ꓕ ꓠꓬꓲ ꓠꓹ ꓟ ꓐꓱ ꓠꓲꓹ ꓟ ꓔꓯ ꓢꓲ ꓡꓲ ꓮ ꓐꓲ ꓔꓬ ꓡꓰ꓿ ꓢꓲ ꓡꓲ ꓮ ꓐꓲ ꓔꓬ ꓢꓲ ꓪꓴ-ꓢ ꓐꓯ ꓘꓶꓽ ꓔꓯ ꓔꓱꓹ ꓕ ꓠꓬꓲ ꓡꓰ꓿ ꓗꓴꓸ ꓕꓲ ꓪ ꓔꓲ ꓠꓬ ꓬꓲ ꓡꓰ ꓙ ꓕꓲ ꓚꓱꓹ ꓗꓪ ꓔꓬ ꓢꓴ ꓔꓯ ꓥꓪ ꓑꓸ ꓐ ꓡꓰ ꓗꓷ ꓡ ꓟ ꓶꓼ ꓤ ꓫꓱꓹ ꓤ ꓟꓶ ꓢꓴ ꓠꓴ ꓪꓽ ꓠꓬ ꓟꓴ ꓜꓲ ꓟꓶ ꓜꓲ ꓕꓯ ꓡꓰ ꓠꓴ ꓪꓽ ꓐꓱ ꓙꓽ ꓖꓶ ꓔ ꓟ ꓡꓯꓼ ꓪ ꓗꓴꓷꓼ ꓘꓳ ꓣꓴ ꓡꓰ꓿ ꓮ ꓡꓲꓳ ꓐꓯ ꓠꓬ ꓥꓪ ꓦꓲ ꓟꓶ ꓕꓯ ꓠꓴ ꓪꓽ ꓥꓪ ꓔꓯ ꓖꓶ ꓤ ꓡꓳ꓿ ꓥꓪ ꓢꓲꓽ ꓕꓯ ꓠꓴ ꓪꓽ ꓥꓪ ꓔꓯ ꓖꓶ ꓓꓳ ꓡ ꓡꓳ꓿ ꓥꓪ ꓞꓳ ꓬꓰ ꓟꓴ ꓔꓬ ꓕꓯ ꓠꓴ ꓪꓽ ꓥꓪ ꓔꓯ ꓘꓳ ꓣꓴ ꓡꓳ꓿ ꓥꓪ ꓙꓰ ꓡꓰ ꓟ ꓗꓪ ꓠꓴ ꓪꓽ ꓥꓪ ꓔꓯ ꓗꓷ ꓗꓪ ꓡꓳ꓿ ꓥꓪ ꓠꓹ ꓕꓯ ꓠꓴ ꓪꓽ ꓥꓪ ꓔꓯ ꓠꓬꓲ ꓙ ꓡꓳ꓿ ꓑꓱ ꓓꓴ ꓗꓪ ꓔꓬ ꓕꓯ ꓠꓴ ꓪꓽ ꓥꓪ ꓔꓯ ꓔꓱꓹ ꓠꓬꓲ ꓡꓳ ꓐꓯˍ ꓥꓳ꓿ ꓮ ꓟꓶ ꓵ ꓗꓷ ꓟ ꓠꓬ ꓟ-ꓕꓲ ꓕꓳ ꓶ 25 ꓕꓱ 34 ꓞꓲ ꓗꓪ ꓐꓰ 36 ꓞꓲ ꓗꓪ ꓛꓲ ꓮ ꓟ ꓥ ꓡꓳ꓿ ꓐꓹ ꓐ ꓐꓯˍ ꓟ ꓠꓽ ꓣꓳ ꓗꓪ ꓙꓳˍ ꓟ ꓗꓳ ꓙꓳ ꓮꓽ ꓙꓵ ꓔꓯ ꓠꓲꓹ ꓦꓲ ꓠꓬꓲ ꓟꓽ ꓓ꓿ ꓩꓴ ꓗꓳ ꓙꓳ ꓮꓽ ꓙꓵ ꓔꓯ ꓠꓲꓹ ꓦꓲ ꓠꓬꓲ ꓐꓯ ꓠꓽ ꓣꓳ ꓟꓴꓽ ꓗꓪ ꓞꓲ ꓪꓽ ꓡ ꓓꓴ ꓟꓽ ꓥ꓿ ꓟꓴꓽ ꓗꓪ ꓞꓲ ꓠꓲꓹ ꓫꓵˍ ꓠꓬ ꓣꓳ ꓗꓪ ꓙꓳˍ ꓟ ꓗꓳ ꓙꓳ ꓮꓽ ꓙꓵ ꓔꓯ ꓪꓴꓽ ꓢꓲ ꓢꓳ ꓫꓸ ꓔꓯ ꓖꓶ ꓕꓯ ꓣꓳ ꓟꓴꓽ ꓗꓪ ꓕꓯꓽ ꓢꓲ ꓛꓲ ꓪꓽ ꓡ ꓓꓴ ꓥꓳ꓿ ꓠꓽ ꓡꓳ ꓘꓳ ꓣꓴ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿